ꓬꓲꓼ ꓤ ꓠꓬꓲ ꓤ ꓐꓴ ꓧꓪ ꓧꓪ ꓕꓱ ꓕꓲ ꓠꓽ ꓢ ꓢꓴ ꓟꓴ ꓢꓴ ꓐꓰ ꓢ ꓪ ꓕꓱ ꓗꓪ ꓠꓬ ꓢ ꓢꓴ ꓟꓴ ꓢꓴ ꓔꓯ ꓬꓲꓻ ꓙ ꓟ ꓠꓬ ꓟꓽ ꓬꓰ ꓟꓽ ꓓ ꓫꓵꓽ ꓕꓲ ꓟꓬꓱꓽ ꓥ ꓡ꓿ ꓟꓽ ꓥ ꓠꓬ ꓟꓽ ꓬꓰ ꓟꓲ ꓓ ꓫꓵꓽ ꓕꓲ ꓟꓬꓱꓽ ꓥ ꓡ ꓐꓯ ꓟ ꓠꓽ ꓠꓬꓲ ꓘꓶꓽ ꓬꓲ ꓚꓱꓹ ꓗꓪ ꓐꓰ ꓣꓳ ꓠ ꓠꓹ ꓓꓴ ꓬꓰ ꓡꓯ꓿ ꓣꓳ ꓘꓴ ꓜꓲ ꓞꓳ ꓗꓪ ꓐꓰ ꓣꓳ ꓔꓯ ꓠꓬ ꓢ ꓢꓴ ꓟꓶ ꓢꓴ ꓔꓯ ꓬꓲꓻ ꓙ ꓟ ꓠꓬ ꓟꓽ ꓬꓰ ꓟꓽ ꓓ ꓫꓵꓽ ꓕꓲ ꓟ ꓥ ꓡꓳ ꓐꓰ ꓟꓸ ꓖꓶ ꓔ ꓡꓳ꓿ ꓮꓸ ꓫꓵ ꓑꓶꓸ ꓓꓴ ꓥ ꓡ ꓐꓯ ꓠꓬ ꓒꓵꓽ ꓶ ꓕꓱ ꓟ ꓠꓬ ꓶꓼ ꓓꓳ ꓫꓱꓹ ꓓꓳ ꓗꓪ ꓐꓰ ꓡꓻ ꓟ ꓥ ꓡꓳ꓿ ꓢꓲ ꓒꓽ ꓬꓰ-ꓢꓴ ꓬꓲ ꓟꓸ ꓟꓲ ꓝꓸ ꓕꓯ ꓢ ꓢꓴ ꓟꓶ ꓢꓴ ꓔꓯ ꓠꓲꓹ ꓠꓵ ꓗꓳꓸ ꓡ ꓡꓳ꓿ ꓬꓲ ꓗꓸ ꓠꓯꓸ ꓢꓲ ꓗꓪ ꓖꓼ ꓢꓴ ꓔꓯ ꓥ ꓟꓲ ꓢ ꓢꓴ ꓟꓶ ꓢꓴ ꓔꓯ ꓠꓲꓹ ꓠꓵ ꓗꓳꓸ ꓠꓹ ꓟ ꓫꓱꓸ ꓤ ꓗꓳꓸ ꓠꓹ ꓟ ꓮꓽ ꓙꓵ ꓔꓯ ꓬꓲ ꓠꓬ ꓘꓴ ꓓꓰꓽˍ ꓟ ꓣꓳ ꓡꓳꓸ ꓟꓳˍ ꓡꓳ꓿ ꓖꓳ ꓡꓱ ꓠꓬꓲ ꓢ ꓢꓴ ꓟꓶ ꓢꓴ ꓔꓯ ꓬꓲꓻ ꓙ ꓐꓰ ꓐꓯˍ ꓟ ꓠꓬ ꓞꓳ ꓤ ꓕꓲ ꓐꓱ ꓐꓱ ꓶˍ ꓡꓰ ꓟꓽ ꓥ ꓥ ꓐꓰ ꓢꓲ ꓒꓽ ꓬꓰ-ꓢꓴ ꓗꓸ ꓠꓯꓸ ꓖꓼ ꓢꓴ ꓬꓲ ꓔꓯ ꓙꓵꓻ ꓢꓴ ꓥ ꓕ ꓑꓳꓸ ꓠꓬ ꓢ ꓢꓴ ꓟꓶ ꓢꓴ ꓔꓯ ꓣꓳ ꓐ ꓡ ꓕ ꓑꓳꓸ ꓬꓲꓻ ꓤ ꓠꓹ ꓟ ꓠꓬ ꓶꓻ ꓕꓲ ꓟ ꓥ ꓡꓳ ꓐꓰ ꓣꓳ ꓟꓳꓻ ꓪ ꓓꓻˍ ꓡꓳ꓿ ꓢꓲ ꓒꓽ ꓬꓰ-ꓢꓴ ꓬꓲ ꓚꓲ ꓛꓬ ꓡꓰ ꓬꓲ ꓶꓼ ꓓꓳ ꓫꓱꓹ ꓓꓳ ꓔꓯ ꓞꓳ ꓢ ꓐꓴ ꓔꓯ ꓬꓲ ꓖꓶˍ ꓡꓳ꓿ ꓠꓻ ꓢꓴ ꓒꓬꓽ ꓢꓴ ꓔꓯ ꓬꓲ ꓫꓬꓻ ꓖꓶˍ ꓡꓳ꓿ ꓢꓴ ꓡꓰ ꓒꓰꓻ ꓔ ꓟ ꓔꓯ ꓬꓲ ꓡꓰ ꓖꓳ ꓢꓲ ꓠꓬꓲ ꓒꓵꓽ ꓶˍ ꓟꓲ ꓬꓲ ꓖꓶˍ ꓡꓳ꓿ ꓠꓬꓲ ꓞꓹ ꓢꓴ ꓕꓲ ꓙꓱꓽ ꓗꓪ ꓦꓰꓼ ꓞꓹ ꓡꓳ꓿ ꓖꓳ ꓡꓱ ꓠꓬꓲ ꓢ ꓢꓴ ꓟꓶ ꓢꓴ ꓔꓯ ꓬꓲꓻ ꓙ ꓐꓰ ꓐꓯˍ ꓟ ꓠꓬ ꓢꓲ ꓒꓽ ꓬꓰ-ꓢꓴ ꓗꓸ ꓠꓯꓸ ꓖꓼ ꓢꓴ ꓮꓽ ꓙꓵ ꓐꓱ ꓶ ꓟꓽ ꓬꓰ ꓟꓽ ꓓ ꓕꓲ ꓫꓵꓽ ꓥ ꓡꓳ꓿ ꓝꓮꓲ ꓟ-ꓕꓲ-ꓕꓳ ꓶ 25 ꓕꓱ 31 ꓝꓲꓸ ꓗꓪ ꓐꓰ 46 ꓝꓲꓸ ꓗꓪ ꓣꓳ ꓡꓳꓸ ꓠꓬꓲˍ ꓕꓯ ꓐꓯ ꓟꓶ ꓘꓶꓽˍ ꓟ ꓦꓬꓼ ꓠꓬꓲ ꓗꓪ ꓢꓲ ꓒꓽ ꓬꓰ-ꓢꓴ ꓠꓬ ꓣꓳ ꓢ ꓢꓴ ꓟꓶ ꓢꓴ ꓔꓯ ꓬꓲꓻ ꓙ ꓟ ꓔꓯ ꓡꓳꓸ ꓢꓲ ꓠꓬꓲ ꓐꓯ ꓟꓶ ꓘꓶꓽˍ ꓟ ꓔꓯ ꓣꓳ ꓐ ꓙꓽ ꓪˍ ꓡꓳ꓿ ꓪꓰ ꓤ ꓔꓯ ꓙ ꓖꓶ ꓙꓽˍ ꓟ ꓑꓶꓸ ꓓꓴ ꓶꓼ ꓜꓴ ꓫꓱ ꓙꓳˍ ꓡꓳ꓿ ꓙ ꓦꓰꓽ ꓟꓶ ꓢꓴ ꓔꓯ ꓙ ꓖꓶ ꓙꓽˍ ꓟ ꓑꓶꓸ ꓓꓴ ꓶꓼ ꓜꓴ ꓫꓱ ꓙꓳˍ ꓡꓳ꓿ ꓪꓰ ꓤ ꓔꓯ ꓘꓳ ꓣꓴˍ ꓟ ꓝꓮꓲ ꓐꓱ ꓛꓱꓽ ꓟꓴ ꓞꓲ ꓟꓽ ꓙꓳ ꓢꓴ ꓔꓯ ꓐꓱ ꓛꓱꓽ ꓟꓴ ꓞꓲ ꓖꓶ ꓖꓳˍ ꓟ ꓐꓱ ꓓꓴꓽ ꓗꓪ ꓐꓱ ꓓꓻ ꓢꓴ ꓔꓯ ꓚꓳ ꓙꓰˍ ꓟ ꓬꓲ ꓪꓽ ꓔꓯ ꓫꓬꓼ ꓖꓶˍ ꓟ ꓕꓱ ꓡꓱ ꓫꓱꓽ ꓬꓰ ꓢꓴ ꓮꓽ ꓙꓵ ꓠꓬ ꓪꓴ-ꓢ ꓬꓲ ꓡꓯꓼ ꓙ ꓕꓲ ꓛꓱꓽ ꓗꓪ ꓠꓬꓲ ꓠꓸ ꓠꓹ ꓟ ꓪꓴ-ꓢ ꓗꓴꓷꓼ ꓗꓪ ꓞꓲ ꓬꓰ ꓠꓹ ꓟ ꓐꓱ ꓶ ꓢꓲ ꓒꓽ ꓪꓴ-ꓢ ꓕꓵꓼ ꓪꓽ ꓖꓶ ꓔ ꓡꓳ꓿ ꓖꓳ ꓡꓱ ꓠꓬꓲ ꓕꓱ ꓕꓲ ꓟ ꓠꓬ ꓟꓽ ꓬꓰ ꓟꓽ ꓓ ꓫꓵꓽ ꓕꓲ ꓟꓶ ꓥ ꓐꓷ ꓐꓴ ꓟ ꓣꓳ ꓢꓷꓸ ꓪˍ ꓡꓳ꓿ ꓟ-ꓕꓲ-ꓕꓳ ꓶ 25 ꓕꓱ 40 ꓝꓲꓸ ꓗꓪ ꓥ ꓟꓲ ꓠꓴ ꓪꓽ ꓠꓬ ꓣꓳ ꓓꓲ ꓡꓰˍ ꓟ ꓥꓪ ꓬꓲꓼ ꓥꓪ ꓠꓬꓲ ꓐꓴ ꓔꓯ ꓬꓲꓻ ꓙ ꓔꓳꓹ ꓙˍ ꓟ ꓠꓬ ꓥꓪ ꓔꓯ ꓬꓲꓻ ꓙ ꓔꓳꓹ ꓙˍ ꓟ ꓥꓳ ꓐꓰ ꓢꓲ ꓒꓽ ꓬꓰ-ꓢꓴ ꓐꓯ ꓔ ꓡꓳ꓿ ꓖꓳ ꓡꓱ ꓠꓬꓲ ꓬꓲꓼ ꓤ ꓠꓬꓲ ꓤ ꓐꓴꓳ ꓣꓳ ꓟꓲ ꓠꓯ ꓕꓱ ꓟ ꓗꓪ ꓞꓳ ꓙꓳ ꓙꓰˍ ꓕꓯ ꓢꓲ ꓒꓽ ꓬꓰ-ꓢꓴ ꓗꓸ ꓠꓯꓸ ꓖꓼ ꓢꓴ ꓐꓰ ꓐꓯˍ ꓕꓯ ꓙꓵꓻ ꓠꓲꓹ ꓟꓶ ꓢꓴ ꓐꓰ ꓐꓯˍ ꓕꓯ ꓙꓵꓻ ꓠꓲꓹ ꓐꓯˍ ꓟ ꓠꓬ ꓪꓽ ꓘꓴ ꓦꓲ ꓗꓪ ꓪꓽ ꓘꓴ ꓢꓲ ꓠꓬꓲ ꓔꓬ ꓕꓲ ꓖꓼ ꓢꓲꓽ ꓫꓬ ꓕꓳ ꓶ ꓢꓴ ꓟꓸ ꓟꓲ ꓕꓳ ꓶ ꓢꓴ ꓢꓲ ꓠꓬꓲ ꓮ ꓕꓯ ꓥ ꓟꓲ ꓖꓳ ꓡꓰ ꓮꓸ ꓫꓵ ꓟꓽ ꓬꓰ ꓬꓰ ꓔꓬ ꓕꓲ ꓖꓼ ꓟꓽ ꓥ꓿ ꓙꓵꓻ ꓠꓲꓹ ꓐꓯˍ ꓟ ꓠꓬ ꓪꓴ-ꓢ ꓔꓯ ꓙꓵꓻˍ ꓟ ꓗꓪ ꓐꓰ ꓢꓲ ꓒꓽ ꓬꓰ-ꓢꓴ ꓔꓯ ꓙꓵꓻˍ ꓟ ꓗꓪ ꓐꓰ ꓬꓲ ꓢꓲꓽ ꓓꓱꓼ ꓡ ꓟ ꓬꓲ ꓢꓲꓽ ꓓꓱꓼ ꓗꓪ ꓟ ꓕꓲ ꓫꓵꓽ ꓥ ꓡꓳ꓿ ꓖꓳ ꓖꓳ ꓡꓱ ꓠꓬꓲ ꓢꓲ ꓒꓽ ꓬꓰ-ꓢꓴ ꓔꓯ ꓙꓵꓻ ꓟ ꓬꓲ ꓔꓯ ꓠꓲꓹ ꓠꓵˍ ꓟ ꓬꓲ ꓢꓶꓽ ꓠꓬ ꓮꓸ ꓫꓵ ꓥ ꓡ ꓐꓰ ꓐꓯ ꓠꓬ ꓫꓱꓸ ꓤ ꓟꓬꓱꓽ ꓝꓮꓲ ꓔꓱꓹ ꓚꓵˍ ꓟ ꓔꓯ ꓞꓳ ꓙꓳˍ ꓟ ꓞꓲ ꓛꓬ ꓠꓬꓲ ꓠꓲ ꓔꓯ ꓕꓶꓻ ꓕꓶꓻ ꓡꓰ ꓪꓳꓼ ꓞꓹ ꓢꓲ ꓠꓬꓲ ꓢꓸ ꓢꓴ ꓟꓶ ꓢꓴ ꓔꓯ ꓠꓲꓹ ꓗꓴ ꓟꓬ ꓗꓴ ꓖꓶ ꓗꓷ ꓟ ꓕꓱ ꓟ ꓠꓬ ꓚꓵ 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 ꓢꓲꓽ ꓫꓬ ꓕꓳ ꓶ ꓗꓪ ꓓꓵˍ ꓟ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓢꓲ ꓒꓽ ꓬꓰ-ꓢꓴ ꓗꓸ ꓠꓯꓸ ꓖꓼ ꓢꓴ ꓮꓽ ꓙꓵ ꓞꓳ ꓟꓳꓽ ꓟꓽ ꓐꓯ ꓞꓳ ꓡꓯꓸ ꓟꓽ ꓐꓯ ꓟꓸ ꓒ ꓟꓽ ꓐꓯ ꓟꓸ ꓟ ꓟꓽ ꓐꓯ ꓮꓽ ꓙꓵ ꓠꓬ ꓞꓳ ꓢꓸ ꓔꓯ ꓡꓳ ꓒꓲ ꓟꓽ ꓓ ꓥ꓿ ꓮꓽ ꓙꓵ ꓠꓬ ꓞꓳ ꓢꓸ ꓔꓯ ꓠꓲꓹ ꓠꓵ ꓗꓴꓸ ꓠꓹ ꓟ ꓞꓳ ꓢꓸ ꓔꓯ ꓟꓽ ꓡꓳ ꓒꓲ ꓠꓹ ꓟ ꓐꓱ ꓢꓲꓽ ꓫꓬ ꓕꓳ ꓶ ꓗꓪ ꓐꓯ ꓣꓳ ꓔꓯ ꓟꓸ ꓖꓶ ꓔ ꓡꓳ꓿